ꓓꓽ ꓪꓴꓸ ꓠꓬ ꓐꓹ ꓐ ꓪꓴ-ꓢ ꓣꓱꓽ ꓛꓰ ꓔꓯ ꓮꓽ ꓘꓶꓸ ꓫꓸ ꓟꓳˍ ꓡꓳ꓿ ꓠꓬꓲꓸ ꓠꓬꓲ ꓠꓯꓼ ꓠꓯꓼ ꓕꓲ ꓙꓱ ꓗꓪ ꓥ ꓟꓲ ꓣꓳ ꓕꓲ ꓡꓰꓹꓼ ꓐꓰ ꓪꓴ-ꓢ ꓐꓯ ꓘꓶ ꓦ ꓜꓽ ꓓꓴ ꓣꓱꓽ ꓠꓹ ꓟ ꓬꓲ ꓙꓵꓹ ꓛꓲ ꓡ ꓢꓰꓳ꓿ ꓠꓬꓲꓸ ꓠꓬꓲ ꓠꓯꓼ ꓠꓯꓼ ꓗꓪ ꓠꓬ ꓥꓪ ꓚꓲ ꓛꓬ ꓙꓽ ꓖꓶ ꓔ ꓟ ꓬꓲ ꓕꓲ ꓟꓳꓼ ꓠꓬ ꓪꓴ-ꓢ ꓣꓳꓽˍ ꓐꓰ ꓔꓬ ꓡꓳ꓿ ꓪꓴ-ꓢ ꓣꓳꓽˍ ꓐꓰ ꓔꓬ ꓡꓳ ꓐꓯˍ ꓟ ꓬꓲ ꓕꓲ ꓟꓳꓼ ꓗꓪ ꓐꓰ ꓣꓳꓽ ꓠꓬꓲꓸ ꓠꓬꓲ ꓠꓯꓼ ꓠꓯꓼ ꓦ ꓢꓯꓼ ꓣꓳ ꓠꓲꓹ ꓫꓵˍ ꓡꓳ꓿ ꓟꓸ ꓟꓲ ꓝꓲꓸ ꓧꓹ ꓕꓲ ꓝꓲꓸ ꓥꓪ ꓚꓲ ꓛꓬ ꓪꓯꓸ ꓥꓳ꓿ ꓓ-ꓪꓵ ꓟꓴꓽ ꓖꓪ ꓕꓳ ꓶ 23 ꓙꓱ ꓟ 4 ꓝꓲꓸ ꓥꓪ ꓠꓬ ꓫꓵꓻ ꓶꓻ ꓥꓳꓽ ꓡꓴ ꓘꓴꓽ ꓗꓪ ꓫꓵꓽ ꓗꓳꓹ ꓙꓰˍ ꓥ ꓟꓲ ꓥꓪ ꓠꓬ ꓮꓸ ꓫꓵ ꓥꓶˍ ꓟ ꓔꓯ ꓟꓽ ꓙꓳ꓿ ꓮ ꓡꓲꓳ ꓐꓯ ꓠꓬ ꓠꓴ ꓥꓪ ꓐꓰ ꓔꓬ ꓡꓳ꓿ ꓠꓴ ꓙꓽ ꓥꓳꓽˍ ꓐꓰ ꓠꓴ ꓔꓳꓹ ꓓꓻ ꓡꓰ ꓥꓪ ꓔꓯ ꓠꓲꓹ ꓟ ꓗꓴ ꓖꓶˍ ꓡꓳ꓿ ꓠꓬꓲꓸ ꓠꓬꓲ ꓣꓳ ꓟꓲ ꓠꓯ ꓗꓪ ꓪꓰ ꓤ ꓟꓳ ꓔꓬ ꓟ ꓬꓲ ꓙꓵꓹ ꓣꓳ ꓓꓴ ꓓꓳ ꓙ ꓖꓳ ꓫꓵꓽ ꓔꓬ ꓟ ꓬꓲ ꓙꓵꓹ ꓕꓱ ꓕꓲ ꓝꓲꓸ ꓟ ꓠꓬ ꓮꓽ ꓘꓶꓸ ꓫꓸ ꓟ ꓬꓲ ꓝꓲꓸ ꓮꓽ ꓘꓶꓸ ꓫꓸ ꓟ ꓕꓲ ꓔꓳꓸ ꓥ ꓡꓳ꓿ ꓣꓳ 2019 ꓘꓳꓼ ꓕꓯ ꓡꓰ COVID-19 ꓐꓯˍ ꓟ ꓠꓻ ꓓꓱꓽ ꓠꓻ ꓧꓶ ꓓꓳ ꓡ ꓣꓳ ꓟꓬ ꓟ ꓗꓴꓷꓼ ꓗꓪ 2020 ꓘꓳꓼ 3 ꓦ ꓗꓪ ꓐꓰ ꓪꓴꓸ ꓔꓴ ꓢꓲ ꓣꓳ ꓠꓻ ꓓꓱꓽ ꓕꓱ ꓟ ꓔꓯ ꓣꓳ ꓬꓲ ꓖꓳ ꓡꓱ ꓠꓬꓲꓸ ꓠꓬꓲ ꓗꓪ ꓛꓲ ꓔꓳꓹ ꓜꓳꓽ ꓔꓬ ꓡꓳ꓿ ꓝꓮꓲ 2021 ꓘꓳꓼ 2 ꓦ ꓗꓪ ꓛꓲ ꓡ ꓕꓯ ꓠꓬ ꓠꓬꓲꓸ ꓠꓬꓲ ꓣꓳ ꓗꓴꓷꓼ ꓫꓵꓽ ꓪꓴ ꓪꓴꓸ ꓔꓴ ꓔꓬ ꓟ ꓠꓬꓲꓸ ꓠꓬꓲ ꓗꓪ ꓛꓲ ꓥꓳ꓿ ꓣꓳ ꓔꓬ ꓫꓸ ꓡꓳ꓾ ꓙꓳ ꓫꓸ ꓡꓳ꓾ ꓢꓯꓸ ꓔꓬ ꓫꓸ ꓡꓳ꓾ ꓧꓪ ꓜꓽ ꓧꓪ ꓓꓳ ꓫꓸ ꓡꓳ꓾ ꓙꓰ ꓙꓰ ꓡ ꓡ ꓬꓰ ꓫꓸ ꓡꓳ꓿ ꓖꓳ ꓡꓱ ꓥ ꓟꓲ ꓠꓬꓲꓸ ꓠꓬꓲ 2021 ꓘꓳꓼ 10 ꓦ 22 ꓠꓬꓲ ꓠꓯꓼ ꓗꓪ ꓛꓲ ꓠꓬꓲꓸ ꓠꓬꓲ ꓣꓳ ꓔꓯ ꓬꓰ ꓫꓸ ꓓꓴ ꓬꓰ ꓫꓸ ꓓꓴ ꓖꓳ ꓟꓬ ꓛꓲ ꓠꓯꓼ ꓗꓪ ꓣꓳ ꓔꓯ ꓪꓴ-ꓢ ꓡꓰ ꓢꓯꓸ ꓔꓬ ꓝꓲˍ ꓡꓳ꓿ ꓪꓴ-ꓢ ꓣꓳˍ ꓐꓰ ꓔꓬ ꓡꓳ꓿ ꓣꓳ ꓠꓬ ꓔꓬ ꓢ ꓟ ꓦꓬꓼ ꓠꓬꓲ ꓗꓪ ꓡꓰ꓾ ꓙꓳ ꓢ ꓟ ꓦꓬꓼ ꓠꓬꓲ ꓗꓪ ꓡꓰ꓾ ꓗꓸ ꓘꓪ ꓟ ꓦꓬꓼ ꓠꓬꓲ ꓗꓪ ꓡꓰ ꓪꓴ-ꓢ ꓬꓲ ꓣꓱꓽ ꓛꓰ ꓔꓯ ꓓꓵꓽ ꓙꓽ ꓛꓲˍ ꓟ ꓙꓳ ꓗꓪ ꓚꓵ ꓚꓵ ꓐꓯ ꓥꓳ ꓐꓯ ꓠꓬ ꓪꓴ-ꓢ ꓬꓲ ꓣꓱꓽ ꓛꓰ ꓔꓯ ꓠꓬ ꓬꓲ ꓫꓸ ꓟ ꓬꓲ ꓙꓵꓹ ꓗꓪ ꓥ ꓟꓲ ꓣꓳ ꓪꓴ-ꓢ ꓬꓲ ꓣꓱꓽ ꓛꓰ ꓔꓯ ꓓꓵꓽ ꓙꓽ ꓛꓲ ꓠꓹ ꓟ ꓕꓱ ꓡꓱ ꓐꓰ ꓠꓬꓲꓸ ꓠꓬꓲ ꓠꓯꓼ ꓠꓯꓼ ꓕꓲ ꓡꓰꓹꓼ ꓙ ꓡꓯꓽ ꓘꓳ ꓠꓲꓹ ꓫꓵˍ ꓣꓳ ꓠꓬ ꓧꓪꓽ ꓖꓳ ꓓꓱ ꓔꓬ ꓢ ꓢꓲ ꓡꓰ ꓧꓪꓽ ꓖꓳ ꓓꓱ ꓧꓪꓸ ꓗꓪ ꓔꓬ ꓢꓲ ꓠꓬꓲ ꓡꓰ ꓪꓴ-ꓢ ꓣꓱꓽ ꓛꓰ ꓥꓳ ꓐꓰ ꓐꓯ ꓗꓪ ꓡꓳ꓿ ꓖꓳ ꓡꓱ ꓠꓬ ꓠꓬꓲꓸ ꓠꓬꓲ ꓖꓳ ꓓꓱ ꓟꓽ ꓢ ꓢ ꓠꓻ ꓔꓬ ꓒꓬꓽ ꓔꓬ ꓢꓴ ꓔꓯ ꓠꓬ ꓮ ꓡꓲ ꓐꓯ ꓥꓳ ꓪ꓿ ꓫꓸ ꓙꓵ ꓔꓬ ꓢꓴ ꓮ ꓡꓲ ꓐꓯ ꓥꓳ ꓪ꓿ ꓕꓱ ꓟ ꓥ ꓟꓲ ꓪꓴ-ꓢ ꓬꓲ ꓣꓱꓽ ꓛꓰ ꓕꓲ ꓫꓵꓽ ꓥ ꓡꓳ꓿ ꓕꓱ ꓟ ꓥ ꓟꓲ ꓣꓳ ꓔꓯ ꓠꓬꓲꓸ ꓠꓬꓲ ꓪꓴ-ꓢ ꓡꓰ ꓔꓳꓹ ꓜꓳꓽ ꓔꓬ ꓝꓲˍ ꓟ ꓬꓲ ꓣꓱꓽ ꓛꓰ ꓕꓲ ꓟ ꓥ ꓡꓳ꓿ ꓖꓳ ꓡꓱ ꓠꓬꓲ ꓚꓵ ꓚꓵ ꓐꓯ ꓥꓳ ꓐꓯ ꓠꓬ ꓪꓴ-ꓢ ꓬꓲ ꓣꓱꓽ ꓛꓰ ꓐꓯˍ ꓟ ꓠꓬ ꓔꓬ ꓢ ꓕꓯ ꓥ ꓟꓲ꓾ ꓔꓬ ꓫꓸ ꓕꓯ ꓥ ꓟꓲ꓾ ꓙꓳ ꓢ ꓕꓯ ꓥ ꓟꓲ꓾ ꓙꓳ ꓫꓸ ꓕꓯ ꓥ ꓟꓲ꓾ ꓶꓼ ꓤ ꓛꓲ ꓤ ꓘꓳ ꓣꓴ ꓟ ꓕꓯ ꓥ ꓟꓲ꓾ ꓟꓽ ꓘꓳ ꓣꓴ ꓟ ꓕꓯ ꓟꓲ꓾ ꓣꓳ ꓠꓬ ꓫꓸ ꓟꓳ ꓗꓴ ꓠꓹ ꓟ꓾ ꓙꓳ ꓫꓸ ꓕꓯ ꓟꓲ ꓫꓸ ꓟꓳ ꓗꓴ ꓠꓹ ꓟ ꓮꓽ ꓘꓶꓸ ꓐꓬꓼ ꓘꓶꓸ ꓣꓳ ꓬꓳ ꓚꓬ ꓟ ꓬꓲ ꓝꓲ ꓥ ꓐꓷˍ꓿ ꓖꓳ ꓡꓱ ꓠꓬ ꓫꓸ ꓟ ꓬꓲ ꓝꓲ ꓬꓲ ꓔꓳꓸ ꓠꓯꓸꓼ ꓗꓪ ꓐꓰ ꓠꓬꓲꓸ ꓠꓬꓲ ꓣꓳ ꓤꓲ ꓣꓳ ꓦꓬꓼ ꓠꓬꓲ ꓔꓯ ꓪꓴ-ꓢ ꓠꓬ ꓣꓳˍ ꓐꓰ ꓕꓲ ꓡꓲꓸ ꓐꓰ ꓔꓬ ꓢꓲ ꓠꓬꓲ ꓬꓲꓻ ꓫꓸ ꓓꓴ ꓕꓱ ꓟ ꓔꓯ ꓒꓶꓻ ꓫꓬꓼ ꓗꓷ ꓔꓬ ꓡꓳ꓿ ꓣꓳ ꓤꓲ ꓗꓪ ꓬꓲꓻ ꓫꓸ ꓓꓴ ꓙꓳ ꓡ ꓕꓯ ꓣꓳ ꓤꓲ ꓗꓪ ꓦꓲ ꓘꓴꓽ ꓗꓪ ꓥ ꓠꓬ ꓬꓲꓼ ꓚꓲ ꓛꓬ ꓔꓯ ꓬꓲꓻ ꓫꓸ ꓓꓴ ꓙꓳ ꓡ꓾ ꓠꓲꓹ ꓫꓸ ꓓꓴ ꓥ ꓠꓬ ꓔꓳꓹ ꓟꓽ ꓘꓴ ꓠ ꓛꓲ ꓠꓲꓹ ꓫꓸ ꓟꓬ ꓫꓸ ꓓꓴ ꓙꓳ ꓡ ꓕꓯ ꓔꓳꓹ ꓜꓳꓽ ꓡ ꓕꓯ ꓕꓱ ꓟ ꓠꓬ ꓪꓴ-ꓢ ꓡꓰ ꓣꓳ ꓐꓱ ꓶ ꓬꓲ ꓔꓶ ꓙꓰ ꓕꓲ ꓫꓵꓽ ꓙꓳˍ ꓡꓳ ꓐꓯˍ ꓟ ꓔꓯ ꓠꓬꓲꓸ ꓠꓬꓲ ꓣꓳ ꓢꓲ ꓠꓽ ꓗ ꓡꓳ꓿ ꓖꓳ ꓡꓱ ꓠꓬꓲ ꓬꓲꓻ ꓫꓸ ꓓꓴ ꓖꓳ ꓟꓬ ꓛꓲ ꓟ ꓔꓳꓹ ꓜꓳꓽ ꓡ ꓕꓯ ꓬꓲꓻ ꓫꓸ ꓓꓴ ꓕꓱ ꓟꓬ ꓛꓲ ꓟ ꓠꓬꓲꓸ ꓠꓬꓲ ꓣꓳ ꓔꓳꓹ ꓜꓳꓽ ꓔꓬ ꓟ ꓬꓲ ꓝꓲ ꓗꓪ ꓪꓴ-ꓢ ꓠꓬ ꓣꓳ ꓔꓯ ꓬꓲꓻ ꓙ ꓐ ꓡ ꓢꓴ ꓥ ꓡꓳ꓿ ꓖꓳ ꓡꓱ ꓠꓬ ꓕꓲ ꓖ ꓕꓲ ꓧꓪ ꓫꓸ ꓓꓴ ꓟꓽ ꓔꓳꓹ ꓜꓳꓽ ꓜꓳꓽ ꓐꓰ ꓣꓳ ꓔꓯ ꓪꓴ-ꓢ ꓖꓳ ꓡꓱ ꓐꓰ ꓟꓽ ꓗꓳꓹ ꓙꓰ ꓝꓲ꓿ ꓫꓸ ꓓꓴ ꓔꓳꓹ ꓜꓳꓽ ꓝꓲ ꓢꓲ ꓠꓬꓲ ꓫꓸ ꓓꓴ ꓔꓳꓹ ꓜꓳꓽˍ ꓟ ꓖꓳ ꓟ ꓠꓯꓸꓼ ꓗꓪ ꓐꓰ ꓪꓴ-ꓢ ꓣꓱꓽ ꓛꓰ ꓠꓬ ꓪꓴ-ꓢ ꓡꓰ ꓣꓳ ꓔꓯ ꓟꓸ ꓖꓶ ꓔꓬ ꓟ ꓡꓳꓸ ꓟꓳ ꓪ ꓓꓻ ꓠꓬꓲꓸ ꓠꓬꓲ ꓪꓴ-ꓢ ꓣꓳ ꓐꓰ ꓔꓬ ꓡꓳ꓿ ꓓ-ꓠꓲ-ꓡꓲ ꓕꓳ ꓶ 3 ꓕꓱ ꓪ ꓡꓳꓸ ꓠꓬꓲ ꓡꓯ ꓥ ꓟꓽ ꓵ ꓓꓰꓳ꓿ ꓪ ꓔꓲ ꓠꓱ-ꓒꓴ-ꓘꓹ-ꓠꓱ-ꓤ ꓬꓲ ꓚꓲ ꓛꓬ ꓬꓲ ꓬꓲꓼ ꓟꓬ ꓘꓪ ꓟ ꓐꓰ ꓕꓲ ꓡꓰ ꓓꓴ-ꓣ-ꓓꓰ ꓟꓵꓽ ꓗꓪ ꓥ꓿ ꓪ ꓔꓲ ꓠꓱ-ꓒꓴ-ꓘꓹ-ꓠꓱ-ꓤ ꓬꓲ ꓠꓬ ꓫꓵꓻ ꓞꓳ ꓐꓬꓱꓽ ꓓꓽ ꓟ ꓕꓲ ꓟ ꓫꓬꓹ ꓢꓲ ꓮꓽ ꓘꓶꓸ ꓪꓴꓽ ꓟ ꓫꓵꓻ ꓞꓳ ꓐꓬꓱꓽ ꓥ ꓕꓲ ꓟ ꓫꓬꓹ ꓢꓲ ꓠꓬꓲ ꓬꓲ ꓔ ꓡꓳ꓿ ꓖꓳ ꓡꓱ ꓢꓲ ꓠꓬꓲ ꓗꓴꓷꓼ ꓗꓪ ꓔꓬ ꓢꓴ ꓑ ꓫꓬꓼ ꓪ ꓔꓲ ꓙ ꓗꓪ ꓔꓬ ꓢꓴ ꓮꓽ ꓙꓵ ꓢꓴ ꓔꓯ ꓘꓴ ꓔꓯ ꓡ ꓢꓲ ꓠꓬꓲ ꓮꓽ ꓙꓵ ꓢꓴ ꓔꓯ ꓜꓲꓼ ꓡ ꓝꓲ ꓢꓲ ꓮ ꓡꓲ ꓬꓲ ꓝꓲˍ ꓕꓲ ꓗꓪ ꓐꓳ ꓔ ꓡꓳ꓿ ꓠꓴ ꓪꓽ ꓠꓬ ꓐꓽ ꓡ ꓙꓵꓽ ꓡꓱꓼ ꓛꓲ ꓐꓶ ꓧꓶꓽ ꓧꓶ ꓛꓲ ꓐꓶ ꓓꓽ ꓟ ꓟꓽ ꓠꓬꓲˍ ꓐꓰ ꓠꓻ ꓢ ꓓꓴ ꓬꓲ ꓢꓯꓼ ꓬꓲ ꓫꓵꓽ ꓬꓲ ꓙꓰꓽ ꓑ ꓙꓽ ꓡ ꓕꓯ ꓟꓳꓼ ꓡꓰ ꓢꓲ ꓠꓬꓲ ꓪ ꓔꓲ ꓠꓱ ꓒꓴ ꓘꓹ ꓠꓱ ꓤ ꓡꓰ ꓲ ꓓ ꓟ ꓫꓵꓻ ꓞꓳ ꓐꓬꓱꓽ ꓔꓯ ꓪꓴꓸ ꓓꓵ ꓕꓯ ꓠ ꓗꓹ ꓡꓳ ꓐꓰ ꓕꓵꓼ ꓪꓽ ꓗꓷ ꓩꓴ ꓗꓹ ꓡꓳ꓿ ꓪꓴꓸ ꓓꓵ ꓟꓽ ꓕꓱ ꓢꓴ ꓔꓯ ꓠꓬ ꓮ ꓡꓲ ꓬꓰ ꓥ꓿ ꓖꓳ ꓕꓲ ꓙꓱ ꓗꓪ ꓐꓬ ꓔꓬ ꓟ ꓮꓸ ꓔꓳꓸ ꓘꓴꓽ ꓗꓪ ꓡꓳꓸ ꓧꓳꓽ ꓗꓷ ꓥꓳ ꓐꓰ ꓐꓯ꓿ ꓖꓳ ꓕꓯ ꓪꓴ-ꓢ ꓔꓯ ꓙꓵꓻ ꓢꓴ ꓬꓴ-ꓔ ꓡ ꓞꓳ ꓫꓬ-ꓓ-ꓘꓷ꓾ ꓟꓲ-ꓢ-ꓘꓷ꓾ ꓮ-ꓐꓲ-ꓠꓲ-ꓖꓳ ꓐꓯˍ ꓟ ꓕꓱ ꓢ ꓣꓳ ꓠꓬ ꓪꓴꓸ ꓓꓵ ꓟꓽ ꓕꓱ ꓔ ꓔ ꓡꓰ ꓦꓰꓼ ꓔꓬ ꓡꓳ꓿ ꓬꓲ ꓪꓽ ꓢ ꓣꓳ ꓠꓬ ꓮꓽ ꓟ ꓥ ꓡꓳ ꓐꓯ ꓠꓬ ꓓ-ꓠꓲ-ꓡꓲ ꓐꓰ ꓕꓲ ꓡꓰ ꓐ-ꓐꓲ-ꓡꓶ ꓗꓪ ꓡꓳꓽ ꓓꓯꓹ ꓡ ꓟ ꓬꓴ-ꓔ ꓞꓳ ꓡꓱ ꓤ ꓐꓴ ꓥ ꓡꓳ꓿ ꓬꓲ ꓪꓽ ꓔꓯ ꓠꓬ ꓐ-ꓐꓲ-ꓡꓶ ꓗꓪ ꓔꓬ ꓝꓲ ꓢꓲ ꓠꓬꓲ ꓐ-ꓐꓲ-ꓡꓶ ꓗꓪ ꓪ ꓔꓲ ꓖꓴ ꓫꓵ ꓐ-ꓐꓲ-ꓡꓶ ꓗꓪ ꓔꓬ ꓝꓲ ꓢꓲ ꓠꓬꓲ ꓬꓲ ꓪꓽ ꓣꓱꓽ ꓪ ꓔꓲ ꓚ ꓗꓪ ꓣꓱꓽ ꓙ ꓝꓲ ꓠꓹ ꓟ ꓬꓲ ꓪꓽ ꓟꓵꓽ ꓗꓪ ꓣꓱꓽ ꓙ ꓝꓲ ꓠꓹ ꓟ ꓐꓱ ꓶ ꓬꓲ ꓪꓽ ꓔꓯ ꓟꓸ ꓡꓳ ꓥ꓿ ꓖꓳ ꓡꓱ ꓐꓰ ꓟꓸ ꓢꓲ ꓠꓬꓲ ꓬꓲ ꓪꓽ ꓔꓯ ꓠꓬ ꓙꓵꓽ ꓪ ꓥ ꓟꓲ ꓮꓽ ꓟꓬꓹ ꓖꓶ ꓔ ꓟ ꓔꓯ ꓕꓲ ꓗꓪ ꓡꓳꓸ ꓟꓳ ꓪ ꓥ꓿ ꓠꓬꓲ ꓕꓱ ꓓ-ꓠꓲ-ꓡꓲ ꓕꓳ ꓠꓬꓲ ꓕꓱ 48 ꓝꓲ ꓗꓪ ꓵ ꓠꓬꓲ ꓗꓷ ꓠꓬ ꓓ-ꓠꓲ-ꓡꓲ ꓠꓬ ꓥ ꓐ-ꓐꓲ-ꓡꓶ ꓫꓴ ꓕꓲ ꓟ ꓡꓱꓸꓼ ꓔꓯ ꓙꓵꓽ ꓢꓴ ꓙꓽ-ꓗꓴ-ꓠꓲ ꓙꓳ ꓒ ꓮꓽ ꓙꓵ ꓔꓯ ꓙꓵꓽ ꓢꓴ ꓬꓰ ꓔꓬ꓿ ꓝꓮꓲ ꓫꓬ-ꓓ-ꓘꓷ꓾ ꓟꓲ-ꓢ-ꓘꓷ꓾ ꓮ-ꓐꓲ-ꓠꓲ-ꓖꓳ ꓠꓬ ꓐ-ꓐꓲ-ꓡꓶ ꓗꓪ ꓟ ꓫꓵꓽ ꓪꓴ ꓙꓵꓽ ꓢꓴ ꓢꓲꓽ ꓚꓰ ꓗꓷ ꓡꓳ꓿ ꓬꓲ ꓪꓽ ꓠꓬ ꓙꓵꓽ ꓪ ꓙꓳ ꓢꓴ ꓥ ꓟ ꓔꓯ ꓕꓲ ꓗꓪ ꓡꓳꓸ ꓟꓳ꓿ ꓕꓱ ꓢ ꓣꓳ ꓟ ꓠꓬ ꓙꓵꓽ ꓪ ꓙꓳ ꓢꓴ ꓥ ꓟ ꓑꓳꓸ ꓓꓴ ꓬꓲ ꓪꓽ ꓠꓬ ꓡꓳ ꓡꓳ ꓢ ꓢ ꓐꓰ ꓔꓬ ꓓꓻ ꓡꓳ꓿ ꓟꓽ ꓢꓷꓸ ꓝꓲ ꓐꓷˍ ꓐꓯ ꓢꓲ ꓠꓬꓲ ꓮ ꓢꓳ ꓪ ꓔꓲ ꓠꓲ-ꓒꓴ-ꓘꓹ-ꓠꓱ-ꓤ ꓡꓰ ꓪꓴꓸ ꓓꓵ ꓕꓱ ꓐꓯˍ ꓟ ꓬꓲ ꓪꓽ ꓫꓵꓻ ꓐꓰ ꓓꓽ ꓟ ꓔꓯ ꓪꓴꓸ ꓓꓵ ꓕꓱ ꓐꓯ ꓕꓯ ꓬꓲ ꓪꓽ ꓠꓬ ꓟꓽ ꓢꓷꓸ ꓝꓲ ꓐꓷˍ ꓐꓰ ꓥ ꓠꓬ ꓡꓳ ꓡꓳ ꓢ ꓢ ꓐꓰ ꓢꓪꓸ ꓠꓬꓲ ꓢꓲ ꓬꓲ ꓪꓽ ꓠꓬ ꓙꓵꓽ ꓪ ꓙꓳ ꓢꓴ ꓥ ꓟ ꓑꓳꓸ ꓓꓴ ꓪꓴꓸ ꓓꓵ ꓕꓱ ꓗꓹ ꓟꓲ ꓬꓲ ꓪꓽ ꓓꓻ ꓡꓳ ꓥ꓿ ꓖꓳ ꓡꓱ ꓥ ꓟꓲ ꓬꓲ ꓪꓽ ꓠꓬ ꓪꓴ-ꓢ ꓔꓯ ꓗꓳꓹ ꓙꓰ ꓢꓲ ꓠꓬꓲ ꓮ ꓟ ꓔꓯ ꓟꓲ ꓬꓲ ꓪꓽ ꓪꓴꓸ ꓓꓵ ꓟꓽ ꓕꓱ ꓐꓰ ꓬꓲ ꓪꓽ ꓠꓲꓹ ꓟ ꓠꓯꓸꓼ ꓗꓪ ꓪꓴ-ꓢ ꓔꓯ ꓙꓵꓻ ꓔ ꓡꓳ꓾ ꓙꓵꓻ ꓕꓶꓻ ꓞꓹ ꓡꓳ꓿ ꓪꓴ-ꓢ ꓔꓯ ꓙꓵꓻ ꓟ ꓗꓪ ꓬꓲ ꓪꓽ ꓪꓵꓼ ꓘꓶꓽ ꓕꓶꓻ ꓡꓳ꓿ ꓪꓴ-ꓢ ꓔꓯ ꓡꓰ ꓝꓸ ꓢꓲ ꓠꓬꓲ ꓬꓲ ꓪꓽ ꓠꓲꓹ ꓠꓵ ꓡꓳ꓾ ꓦ ꓡꓱ ꓐꓳ ꓡꓳ꓿ ꓮꓸ ꓫꓵ ꓑꓶꓸ ꓓꓴ ꓥꓪ ꓫꓬꓹ ꓔ ꓟ ꓥꓪ ꓡꓰ ꓲ ꓔ ꓟ ꓫꓵ ꓐꓬꓱꓽ ꓔꓯ ꓪꓴꓸ ꓓꓵ ꓟꓽ ꓕꓱ ꓡ ꓐꓰ ꓠ ꓠꓬꓲ ꓘꓶꓽ ꓪ ꓔꓲ ꓡꓰ ꓠ ꓠꓬꓲ ꓡꓳ꓿ ꓝꓮꓲ ꓝꓸ ꓢꓲ ꓪ ꓔꓲ ꓮ ꓡꓲ ꓐꓯ꓾ ꓝꓮꓲ ꓝꓸ ꓢꓲ ꓠꓬꓲ ꓥꓪ ꓐꓽ ꓡ ꓙꓵꓽ ꓡꓱꓽ ꓛꓲ ꓐꓶ ꓧꓶꓽ ꓧꓶ ꓛꓲ ꓐꓶ ꓓꓽ ꓟ ꓟ ꓠꓬꓲ ꓐꓰ ꓠ ꓢ ꓓꓴ ꓬꓲ ꓫꓵꓽ ꓬꓲ ꓙꓰ ꓝꓮꓲ ꓧꓪ ꓥꓪ ꓟꓬꓱ ꓥꓳ꓿ ꓖꓳ ꓟ ꓟꓬꓱ ꓗꓷ ꓠꓬ ꓠꓴ ꓪꓽ ꓟꓳꓼ ꓡꓰ ꓢꓲ ꓠꓬꓲ ꓪꓴꓸ ꓓꓵ ꓕꓱ ꓠ ꓗꓹ ꓡꓳ ꓐꓰ ꓝꓮꓲ ꓕꓲ ꓧꓪ ꓐꓯ ꓩꓴ ꓗꓷ ꓡꓳ꓿ ꓠꓴ ꓪꓽ ꓪꓴꓸ ꓓꓵ ꓟꓽ ꓕꓱ ꓐꓳ ꓠꓬ ꓠꓴ ꓪꓽ ꓔꓯ ꓠꓬ ꓮꓸ ꓔꓳꓸ ꓗꓪ ꓮꓸ ꓔꓳꓸ ꓡꓳ ꓘꓴꓽ ꓗꓪ ꓡꓳ ꓧꓳꓽ ꓗꓷ ꓥꓳ ꓐꓰ ꓐꓯ ꓡꓳ꓿ ꓫꓬ-ꓓ-ꓘꓷ꓾ ꓟꓲ-ꓢ-ꓘꓷ꓾ ꓮ-ꓐꓲ-ꓠꓲ-ꓖꓳ ꓡꓰ ꓪ ꓔꓲ ꓔꓯ ꓮ ꓡꓲ ꓐꓯ ꓡꓳ꓿ ꓥꓪ ꓠꓴꓽ ꓠꓬ ꓠꓴ ꓔꓯ ꓒꓳꓹ ꓔꓳꓹ ꓘꓶꓽ ꓫꓸ ꓕꓱ ꓓꓴ ꓟꓽ ꓙꓳ꓿ ꓥꓪ ꓠꓴꓽ ꓣꓱꓽ ꓙ ꓔꓬ ꓟ ꓥꓪ ꓠꓴꓽ ꓪꓴ-ꓢ ꓠꓬ ꓮꓸ ꓔꓳꓸ ꓐꓱꓼ ꓗꓪ ꓐꓰ ꓥ ꓟꓲ ꓥꓪ ꓠꓴꓽ ꓔꓯ ꓚꓬꓴ ꓐ ꓡ ꓡꓳ꓿ ꓪ ꓔꓲ ꓠꓴ ꓡꓯꓼ ꓒꓯꓹ ꓗꓪ ꓐꓰ ꓥ ꓟꓲ ꓚꓬꓴ ꓓꓳ ꓐ ꓡ ꓡꓳ꓿ ꓕꓲ ꓖ ꓟꓽ ꓚꓬꓴ ꓡ ꓐꓷˍ ꓐꓯ ꓓꓴ ꓥ ꓟꓲ ꓪ ꓔꓲ ꓠꓴ ꓡꓰ ꓲ ꓔ ꓟ ꓫꓵꓻ ꓐꓬꓱꓽ ꓕꓱ ꓟ ꓔꓯ ꓠꓬ ꓥꓪ ꓠꓴꓽ ꓪꓴꓸ ꓓꓵ ꓟꓽ ꓕꓱ ꓐꓰ ꓐꓯ ꓗꓷ ꓡꓳ꓿ ꓕꓱ ꓡꓱ ꓐꓰ ꓐꓯ ꓗꓷ ꓕꓯ ꓪ ꓔꓲ ꓠꓲꓹ ꓟ ꓦꓶ ꓓꓴ ꓡ ꓢꓲ ꓠꓬꓲ ꓮ ꓡꓲ ꓬꓰ ꓥ꓿ ꓮꓸ ꓔꓳꓸ ꓔꓯ ꓠꓬ ꓫꓵꓽ ꓚ ꓞꓴ ꓗꓷ ꓝꓲˍ ꓡꓳ꓿ ꓐꓬ ꓡꓰ ꓝꓲˍ ꓡꓳ꓿ ꓖꓳ ꓡꓱ ꓢꓲ ꓠꓬꓲ ꓬꓲ ꓪꓽ ꓢ ꓣꓳ ꓟ ꓔꓯ ꓠꓬ ꓛꓲ ꓒꓯꓹ ꓡꓯꓼ ꓒꓯꓹ ꓞꓳ ꓛꓱꓼ ꓢꓲ ꓠꓬꓲ ꓮꓸ ꓔꓳꓸ ꓘꓴꓽ ꓗꓪ ꓡꓳꓸ ꓧꓳꓽ ꓗꓷ ꓡꓳ꓿ ꓮꓸ ꓔꓳꓸ ꓘꓴꓽ ꓗꓪ ꓕꓱ ꓡꓱ ꓐꓰ ꓡꓳꓸ ꓧꓳꓽ ꓗꓷ ꓔꓯ ꓮꓸ ꓗꓷ ꓛꓲ ꓞꓹ ꓐꓯ ꓠꓬ ꓡꓳꓸ ꓧꓳꓽ ꓗꓷ ꓢꓴ ꓢꓯꓸ ꓮꓸ ꓔꓳꓸ ꓒꓵꓽ ꓡ ꓟ ꓖꓳ ꓟ ꓡꓰ ꓫꓱꓸ ꓘꓶꓽ ꓡꓰˍ ꓡꓳ ꓐꓰ ꓐꓯˍ ꓡꓳ꓿ ꓖꓳ ꓕꓯ ꓓꓵꓽ ꓙꓽ ꓟꓶ ꓓꓴ ꓡꓳ ꓡꓳ꓿ ꓮꓸ ꓔꓳꓸ ꓠꓯꓸꓼ ꓗꓪ ꓮꓽ ꓙꓵ ꓢꓴ ꓡꓳꓸ ꓠꓬꓲ ꓔꓬ ꓡꓳ꓿ ꓮꓸ ꓔꓳꓸ ꓐꓬ ꓔꓬ ꓟ ꓠꓯꓸꓼ ꓗꓪ ꓡꓳꓸ ꓧꓳꓽ ꓗꓷ ꓟ ꓠꓬ ꓢ ꓣꓳ ꓡꓰ ꓥ ꓡꓳ꓿ ꓖꓳ ꓡꓱ ꓥ ꓟꓲ ꓙ ꓖꓴ ꓫꓱꓽ ꓔꓬ ꓟ ꓠꓬ ꓡꓲ ꓣꓳ ꓫꓱꓽ ꓔꓬ ꓡꓳ꓿ ꓢ ꓣꓳ ꓟ ꓠꓬ ꓛꓲ ꓧꓶꓹ ꓡꓯꓼ ꓧꓶꓹ ꓔ ꓢꓲ ꓠꓬꓲ ꓙ ꓖꓴ ꓫꓱꓽ ꓔꓬ ꓡꓳ꓿ ꓕꓲ ꓣꓳ ꓟ ꓠꓬ ꓮꓸ ꓫꓵ ꓟꓲ ꓟꓽ ꓧꓶꓹ ꓧꓶ ꓕꓱ ꓡꓱ ꓙ ꓖꓴ ꓫꓱꓽ ꓔꓬ꓿ ꓪ ꓔꓲ ꓠꓬ ꓡꓳꓸ ꓟꓳˍ ꓡꓳ ꓥ꓿ ꓡꓳ ꓟꓲ ꓕꓳ ꓖꓴ ꓠꓬ ꓡꓰ ꓐꓯ ꓐꓯ ꓠꓬ စတုတ္ထသူသည် ဘုရားသား၏ အဆင်းသဏ္ဌာန်ရှိ၏။ ꓡꓲ ꓣꓳ ꓕꓲ ꓣꓳ ꓟ ꓠꓬ ꓢꓲ ꓐꓴ ꓤ ꓕꓲ ꓣꓳ ꓡꓰ ꓐꓰ ꓗꓹ ꓡꓳ ꓐꓰ ꓪ ꓔꓲ ꓠꓬ ꓖꓳ ꓡꓱ ꓐꓯ ꓥ ꓡꓳ꓿ ꓕꓱ ꓗꓪ ꓠꓬ ꓢ ꓣꓳ ꓡꓰ ꓡꓳ ꓧꓳꓽ ꓗꓷ ꓥ ꓟꓲ ꓡꓲ ꓣꓳ ꓥ ꓟ ꓔꓯ ꓬꓲ ꓪꓽ ꓟꓳꓻ ꓗꓷ ꓡꓳ꓿ ꓮ ꓟꓽ ꓥꓳ꓿ ꓘꓴ ꓓꓳ ꓡꓯ ꓐꓯ ꓖꓶ ꓘꓴ ꓓꓳ ꓡ ꓠꓬ ꓬꓲ ꓪꓽ ꓢ ꓣꓳ ꓓꓳ ꓡ ꓖꓶꓳ꓿ ꓬꓲ ꓪꓽ ꓢ ꓣꓳ ꓓꓳ ꓡ ꓖꓶ ꓠꓬ ꓡꓳꓸ ꓠꓬꓲ ꓖꓶ ꓠꓬ ꓪꓴꓸ ꓗꓴ ꓟ ꓕꓲ ꓚ ꓢꓯꓼ ꓟꓽ ꓞꓳ ꓚꓵ ꓡꓰ ꓐꓵ ꓞꓲꓼ ꓟꓲ ꓟꓽ ꓞꓳ ꓚꓵ ꓡꓰ ꓟꓴ ꓘꓴ ꓢꓯꓼ ꓟꓽ ꓛꓵ ꓠꓵ ꓥ꓿ ꓖꓳ ꓡꓱ ꓠꓬ ꓠꓬꓲꓸ ꓠꓬꓲ ꓐꓯ ꓡꓯ ꓐꓯ ꓠꓬ ꓪ ꓔꓲ ꓠꓲ-ꓐꓴ-ꓘꓪ-ꓠꓲ-ꓤ ꓮ ꓡꓲ ꓐꓯ꓾ ꓠꓬꓲꓸ ꓠꓬꓲ ꓗꓳ ꓐꓰ ꓪꓴꓸ ꓔꓴ ꓢꓲ ꓠꓬꓲ꓾ ꓠꓬꓲꓸ ꓠꓬꓲ ꓗꓳ ꓐꓰ ꓪꓴꓸ ꓔꓴ ꓢꓲ ꓠꓬꓲ ꓫꓬ-ꓓ-ꓘꓷ꓾ ꓟꓲ-ꓢ-ꓘꓷ꓾ ꓮ-ꓐꓲ-ꓠꓲ-ꓖꓳ ꓬꓲ ꓪꓽ ꓦ ꓡꓱˍ ꓟ ꓪꓴ-ꓢ ꓔꓯ ꓮꓽ ꓙꓵ ꓢꓴ ꓦ ꓡꓱ ꓠ ꓗꓹ ꓡꓳ꓿ ꓟꓽ ꓦ ꓡꓱ ꓢꓴ ꓬꓲ ꓪꓽ ꓦꓲ ꓔꓯ ꓠꓬ ꓛꓲ ꓑꓱ ꓗꓰ ꓡꓲ ꓝꓲˍ ꓥꓳ ꓐꓯˍ ꓡꓳ꓿ ꓮ ꓡꓲꓳ ꓐꓯ ꓠꓬ ꓕꓱ ꓘꓶꓻ ꓛꓲ ꓚꓬꓴ ꓐ ꓡ ꓟ ꓠꓱꓸ ꓐꓯꓼ ꓢꓲ ꓟꓽ ꓙꓳ ꓐꓯˍ ꓡꓳ꓿ ꓛꓲ ꓫꓸ ꓟꓳ ꓢꓯꓸ ꓓꓵꓽ ꓙꓽ ꓶꓼ ꓧꓶ ꓡꓳꓹ ꓬꓰˍ ꓟ ꓮꓸ ꓔꓳꓸ ꓒꓱ ꓗꓪ ꓡꓳ ꓧꓳꓽ ꓗꓷˍ ꓕꓯ ꓒ ꓕꓲ ꓗꓪ ꓔꓬ ꓢꓲ ꓬꓲꓼ ꓙ ꓢꓴ ꓠꓬ ꓮꓽ ꓟ ꓥ꓾ ꓪꓴ-ꓢ ꓥ ꓡꓳ꓿ ꓪꓴ-ꓢ ꓬꓲ ꓪꓽ ꓢ ꓣꓳˍ ꓐꓰ ꓕꓲ ꓡꓰꓹꓼ ꓔꓬ ꓟ ꓑꓳ ꓓꓴ ꓠꓬꓲꓸ ꓠꓬꓲ ꓪꓴ-ꓢ ꓟꓬꓱ ꓓꓳꓽ ꓓꓳ ꓡ ꓖꓶꓳ꓿ ꓕꓱ ꓟ ꓔꓯ ꓡꓳꓸ ꓠꓬꓲˍ ꓠꓬ ꓪꓴ-ꓢ ꓠꓬ ꓮꓸ ꓔꓳꓸ ꓗꓪ ꓟꓽ ꓓꓵꓽ ꓙꓰ ꓠꓹ ꓟ ꓬꓲ ꓟꓽ ꓚꓬꓴ ꓥ꓿ ꓮꓸ ꓔꓳꓸ ꓗꓪ ꓓꓵꓽ ꓙꓰ ꓝꓲˍ ꓡꓳ꓿ ꓮ ꓡꓲ ꓗꓪ ꓚꓬꓴ ꓗ ꓡꓳ ꓐꓯ ꓠꓬ ꓮꓸ ꓔꓳꓸ ꓗꓪ ꓓꓵꓽ ꓙꓰ ꓝꓲ ꓗꓸ ꓠꓯ ꓥ꓿ ꓓꓵꓽ ꓙꓰ ꓝꓲ ꓗꓸ ꓠꓯ ꓠꓬ ꓮꓸ ꓔꓳꓸ ꓠꓯꓸꓼ ꓗꓪ ꓐꓰ ꓚꓬꓴ ꓓꓳ ꓡ ꓟ ꓔꓯ ꓡꓳ ꓟꓳˍ꓿ ꓕꓱ ꓟ ꓡꓰ ꓐꓰ ꓠꓬꓲꓸ ꓠꓬꓲ ꓣꓳ ꓔꓯ ꓥ ꓟꓲ ꓫꓸ ꓙꓵ ꓟꓶ ꓙꓲ ꓓꓴ ꓠꓬꓲꓸ ꓠꓬꓲ ꓣꓳ ꓟꓲ ꓠꓯ ꓓꓴ ꓓꓴ ꓙ ꓖꓴ ꓫꓵꓽˍ ꓕꓯ ꓣꓳ ꓕꓲ ꓣꓳ ꓠꓯꓸꓼ ꓗꓪ ꓥ ꓠꓬ ꓦꓲ ꓘꓴꓽ ꓠꓯꓸꓼ ꓗꓪ ꓬꓰ ꓫꓸ ꓓꓴ ꓙꓳˍ ꓥꓳ꓿ ꓙꓽ ꓓꓴ ꓓꓳ ꓓꓴ ꓬꓰ ꓫꓸ ꓓꓴ ꓙꓳ ꓢꓴ ꓙꓳˍ ꓥꓳ꓿ ꓖꓳ ꓡꓱ ꓥ ꓟꓲ ꓪꓴ-ꓢ ꓣꓳˍ ꓐꓰ ꓔꓬ ꓡꓳ꓿ ꓮ ꓟꓶ ꓬꓰ ꓫꓸ ꓓꓴ ꓖꓳ ꓟꓬ ꓛꓲ ꓟ ꓔꓯ ꓢꓲ ꓡꓲ ꓡꓲ ꓝꓲ ꓐ ꓡ ꓢꓴ ꓠꓬ ꓪꓴ-ꓢ ꓕꓲ ꓣꓳˍ ꓡꓰ ꓥ ꓡꓳ꓿ ꓬꓰ ꓫꓸ ꓓꓴ ꓖꓳ ꓟꓬ ꓛꓲ ꓟ ꓗꓪ ꓐꓰ ꓠꓬꓲꓸ ꓠꓬꓲ ꓣꓳ ꓔꓯ ꓑꓪꓽ ꓙ ꓔꓬ ꓢꓴ ꓠꓬ ꓣꓳˍ ꓐꓰ ꓕꓲ ꓡꓰꓹꓼ ꓔꓬ ꓟ ꓪꓴ-ꓢ ꓥ ꓡꓳ꓿ ꓫꓸ ꓙꓵˍ ꓡꓳ꓾ ꓠꓻˍ ꓡꓳ꓾ ꓒꓬꓹ ꓡꓳ꓿ ꓬꓲ ꓫꓸ ꓡꓳ꓿ ꓖꓳ ꓡꓱ ꓥ ꓟꓲ ꓪꓴ-ꓢ ꓙꓳˍ ꓐꓰ ꓔꓬ ꓡꓳ꓿ ꓣꓳ ꓕꓱ ꓡꓱ ꓫꓵꓽ ꓦꓬꓼ ꓠꓬꓲ ꓗꓪ ꓗꓳꓹ ꓪ ꓔꓬ ꓡꓳ꓿ ꓖꓳ ꓡꓱ ꓥ ꓟꓲ ꓪꓴ-ꓢ ꓣꓳˍ ꓐꓰ ꓔꓬ ꓡꓳ꓿ ꓬꓲ ꓫꓸ ꓓꓴ ꓖꓳ ꓟꓬ ꓛꓲ ꓗꓪ ꓐꓰ ꓕꓱ ꓢ ꓣꓳ ꓟ ꓠꓬ ꓪꓴ-ꓢ ꓔꓯ ꓟꓳꓻ ꓪ ꓡꓰˍ ꓡꓳ꓿ ꓥ ꓢ ꓣꓳ ꓟ ꓬꓲ ꓪꓽ ꓮꓸ ꓔꓳꓸ ꓠꓯꓸꓼ ꓗꓪ ꓪꓴ-ꓢ ꓔꓯ ꓟꓳꓻ ꓡꓯꓽ ꓘꓳˍ ꓡꓳ꓿ ꓮꓸ ꓔꓳꓸ ꓠꓯꓸꓼ ꓗꓪ ꓪꓴ-ꓢ ꓠꓬ ꓕꓱ ꓢ ꓣꓳ ꓟ ꓔꓯ ꓑꓪꓽ ꓙ ꓡꓳꓸ ꓙ ꓥ ꓬꓲ ꓪꓽ ꓫꓸ ꓙꓵ ꓡꓰ ꓠꓹ ꓟ ꓮꓸ ꓔꓳꓸ ꓞꓳ ꓗꓷ ꓐꓬ ꓗꓷ ꓠꓹ ꓟ ꓔꓯ ꓪꓴ-ꓢ ꓠꓬ ꓚꓬꓴ ꓙ ꓖꓶˍ ꓡꓳ꓿ ꓖꓳ ꓟ ꓡꓰ ꓐꓰ ꓠꓬꓲꓸ ꓠꓬꓲ ꓣꓳ ꓥ ꓟꓲ ꓣꓳ ꓥ ꓟꓲ ꓬꓲꓻ ꓫꓸ ꓓꓴ ꓔꓳꓹ ꓜꓳꓽ ꓔꓬ ꓢꓴ ꓥ ꓠꓬ ꓠꓲꓹ ꓫꓸ ꓓꓴ ꓥ ꓠꓬ ꓦꓲ ꓘꓴꓽ ꓗꓪ ꓬꓲꓻ ꓫꓸ ꓓꓴ ꓜꓽ ꓓꓴ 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 ꓬꓲꓻ ꓫꓸ ꓓꓴ ꓬꓲꓻ ꓫꓸ ꓓꓴ ꓮꓽ ꓙꓵ ꓔꓯ ꓠꓬꓲ ꓣꓳ ꓔꓯ ꓠꓬꓲ ꓑꓪꓽ ꓙ ꓢꓴ ꓢꓲ ꓡꓲ ꓡꓲ ꓝꓲ ꓐ ꓡ ꓢꓴ ꓠꓬ ꓪꓴ-ꓢ ꓥ ꓡꓳ꓿ ꓪꓴ-ꓢ ꓐꓰ ꓣꓳ ꓕꓲ ꓡꓰꓸꓼ ꓐꓰ ꓔꓬ ꓥꓳ ꓐꓯ ꓠꓬ ꓣꓳ ꓠꓬ ꓠꓲꓹ ꓘꓪ ꓫꓵꓻ ꓡꓰ ꓢꓲ ꓠꓬꓲ ꓬꓲ ꓡꓰ ꓖꓶˍ ꓟ ꓢꓲ ꓡꓲ ꓟ ꓘꓳ ꓣꓴ ꓟꓴ ꓓ꓿ ꓪꓴ-ꓢ ꓠꓬ ꓬꓲ ꓐꓰ ꓠꓶꓽ ꓡꓰ ꓝꓲ ꓠꓹ ꓟ ꓬꓲ ꓐꓰ ꓟꓳꓻ ꓝꓲ ꓠꓹ ꓟ ꓬꓲ ꓐꓰ ꓒ ꓕꓲ ꓐꓰ ꓗꓷ ꓡꓰ ꓝꓲ ꓠꓹ ꓟ ꓠꓬꓲꓸ ꓠꓬꓲ ꓣꓳ ꓔꓯ ꓠꓬ ꓣꓳ ꓤꓲ ꓗꓪ ꓬꓲꓻ ꓫꓸ ꓓꓴ ꓮ ꓔꓲ ꓔꓲ ꓕꓱ ꓡꓱ ꓐꓰ ꓔꓳꓹ ꓜꓳꓽ ꓝꓲˍ ꓡꓳ꓿ ꓖꓳ ꓡꓱ ꓥ ꓟꓲ ꓣꓳ ꓔꓳꓹ ꓜꓳꓽˍ ꓟ ꓬꓲꓻ ꓫꓸ ꓓꓴ ꓖꓳ ꓟꓬ ꓛꓲ ꓗꓪ ꓐꓰ ꓠꓬꓲꓸ ꓠꓬꓲ ꓔꓳꓹ ꓜꓳꓽ ꓗꓷˍ ꓕꓯ ꓥ ꓮ ꓔꓳ ꓮꓽ ꓘꓶꓸ ꓐꓯ ꓮꓽ ꓘꓶꓸ ꓐꓬꓽˍ ꓟ ꓠꓯꓸꓼ ꓗꓪ ꓫꓸ-ꓓ-ꓘꓶ ꓟꓲ-ꓢ-ꓘꓶ ꓮ-ꓐꓶ-ꓠꓲ-ꓖꓳ ꓠꓬ ꓮ ꓔꓳ ꓐꓬꓽˍ ꓟ ꓠꓯꓸꓼ ꓗꓪ ꓬꓲ ꓪꓽ ꓔꓯ ꓚꓬꓴ ꓙ ꓢꓴ ꓪꓴ-ꓢ ꓡꓰ ꓬꓲ ꓪꓽ ꓔꓯ ꓕꓲ ꓡꓰꓸꓼ ꓐꓰ ꓟꓳꓻ ꓖꓶ ꓢꓲ ꓠꓬꓲ ꓚꓬꓴ ꓙ ꓐ ꓡ ꓝꓲˍ ꓟ ꓡꓰ ꓐꓰ ꓥ꓿ ꓠꓬꓲꓸ ꓠꓬꓲ ꓣꓳ ꓥ ꓟꓲ ꓬꓰ-ꓢꓴ ꓙꓲ-ꓢꓴ ꓑꓶꓸ ꓓꓴ ꓣꓳ ꓚꓬꓴ ꓟꓶˍ ꓟ ꓣꓱꓽ ꓛꓰ ꓘꓳ ꓣꓴ ꓟꓶˍ ꓡꓳ꓿ ꓬꓲꓻ ꓫꓸ ꓟ ꓠꓯꓸꓼ ꓗꓪ ꓬꓰ-ꓢꓴ ꓙꓲ-ꓢꓴˍ ꓐꓰ ꓣꓳ ꓟꓳꓻ ꓗꓷ ꓕꓯ ꓥ ꓣꓳ ꓠꓬ ꓬꓲꓻ ꓫꓸ ꓟ ꓕꓱ ꓟꓬ ꓛꓲ ꓟ ꓠꓬ ꓟꓲ ꓠꓯ ꓬꓲꓻ ꓫꓸ ꓓꓴ ꓗꓪ ꓐꓰ ꓥ ꓬꓰ-ꓢꓴ ꓑꓶꓸ ꓓꓴ ꓬꓰ-ꓢꓴ ꓙꓲ-ꓢꓴ ꓑꓶꓸ ꓓꓴ ꓣꓳ ꓠꓬ ꓡꓲ ꓗꓷ ꓟ ꓟꓶ ꓪ ꓓꓻ ꓡꓳ꓿ ꓖꓳ ꓟ ꓑꓶꓸ ꓓꓴ ꓬꓲ ꓠꓬꓲ ꓠꓯꓼ ꓙꓱ ꓗꓪ ꓣꓳ ꓢꓯꓼ ꓣꓴ ꓠꓲꓹ ꓫꓵˍ ꓟ ꓦ ꓢꓯꓼ ꓣꓴ ꓠꓲꓹ ꓫꓵˍ ꓟ ꓪꓴ-ꓢ ꓠꓬ ꓪꓴ-ꓢ ꓣꓳˍ ꓐꓰ ꓔꓬ ꓡꓳ꓿ ꓪꓴ-ꓢ ꓠꓬ ꓣꓳˍ ꓐꓰ ꓮ ꓕꓯ ꓟꓲ ꓔꓬ ꓡꓳ꓿ ꓬꓲ ꓫꓸ ꓓꓴ ꓮꓽ ꓟꓬꓹ ꓙꓳˍ ꓡꓳ꓿ ꓖꓳ ꓡꓱ ꓥ ꓟꓲ ꓡꓳꓹ ꓬꓰ ꓕꓯ ꓠꓬ ꓣꓳ ꓐꓱ ꓶ ꓧꓪꓸ ꓡꓰˍ ꓟ ꓗꓹ ꓛꓲˍ ꓟ ꓠꓲꓹ ꓘꓪ ꓫꓵ ꓓꓴ ꓶꓼ ꓤ ꓫꓱꓹ ꓤ ꓮꓽ ꓟꓬꓹ ꓐꓰ ꓟꓬꓹ ꓠꓬꓲ ꓠꓬꓲ ꓣꓳ ꓐꓱ ꓶ ꓙꓽ ꓖꓶ ꓔ ꓟ ꓥ ꓡꓳ꓿ ꓖꓳ ꓟ ꓑꓶꓸ ꓓꓴ ꓠꓬꓲ ꓠꓬꓲ ꓟꓲ ꓠꓯ ꓪꓰ ꓤ ꓟꓳ ꓔꓬ ꓟ ꓣꓳ ꓤꓲ ꓣꓳ ꓦꓬꓼ ꓠꓬꓲ ꓬꓲ ꓫꓸ ꓟ ꓝꓲꓸ ꓗꓪ ꓥ ꓟꓲ ꓪꓴ-ꓢ ꓣꓳˍ ꓐꓰ ꯊꓲ ꓡꓰꓹꓼ ꓔꓬ ꓟ ꓣꓳ ꓔꓯ ꓬꓲꓻ ꓙ ꓔꓳꓹ ꓙ ꓔꓬ ꓟ ꓪꓴ-ꓢ ꓐꓰ ꓣꓳ ꓕꓲ ꓡꓰꓹꓼ ꓢꓯꓸ ꓔꓬ ꓥꓳ ꓐꓯ ꓠꓬ ꓟꓲ ꓠꓯ ꓗꓪ ꓣꓳ ꓔꓳꓹ ꓙꓳˍ ꓟ ꓛꓲ ꓫꓸ ꓟꓳ ꓫꓸ ꓓꓴ ꓗꓪ ꓐꓰ ꓣꓳ ꓧꓪꓸ ꓡꓰ ꓢꓲ ꓠꓬꓲ ꓪꓴ-ꓢ ꓬꓲ ꓣꓳ ꓔꓯ ꓖꓶ ꓙ ꓟꓳˍ ꓟ ꓢꓲ ꓡꓲ ꓟ ꓗꓹ ꓛꓲˍ ꓟ ꓐꓰ ꓶꓼ ꓤ ꓫꓱꓹ ꓤ ꓕꓱ ꓟꓬ ꓛꓲ ꓟ ꓠꓬ ꓮ ꓕꓯ ꓥ ꓟꓲ ꓣꓳ ꓘꓳ ꓣꓴ ꓟꓶ ꓓ ꓡꓳ꓿ ꓪꓴ-ꓢ ꓣꓳˍ ꓐꓰ ꓔꓬ ꓟ ꓣꓳ ꓚꓵ ꓚꓵ ꓙꓲ ꓠ ꓗꓹ ꓡꓳ꓿ ꓪꓴ-ꓢ ꓣꓳˍ ꓐꓰ ꓔꓬ ꓡꓳ꓿ ꓑ ꓣꓽ ꓟꓶ ꓢꓴ ꓮꓽ ꓙꓵ ꓢꓴ ꓕꓯꓽ ꓢꓲ ꓗꓪ ꓪꓴ-ꓢ ꓶꓼ ꓥꓳ ꓙꓱꓽ ꓖꓶ ꓝꓲ꓿